ꓮꓽ ꓙꓵ ꓢꓴ ꓧꓪ ꓧꓪ ꓠꓲꓹ ꓟꓲ ꓵ ꓠꓹ ꓟ ꓢꓲ ꓫꓬ ꓕꓳ ꓠꓬ ꓡꓴꓽ ꓘꓹ ꯊꓳ ꓶ 12 ꓕꓱ 13 ꓝꓲꓸ ꓝꓴ 21 ꓝꓲꓸ ꓞꓲ ꓵ ꓟꓸ ꓖꓶ ꓥꓳ꓿ ꓞꓳ ꓜꓴꓻ ꓗꓪ ꓟ ꓕꓲ ꓣꓳ ꓡꓰ ꓬꓰ-ꓢꓴ ꓔꓯ ꓟꓸ ꓒꓽꓳ꓾ ꓥꓪ ꓔꓯ ꓡꓯꓼ ꓪꓽ ꓐꓱ ꓖꓶ ꓡ ꓠꓹ ꓟ ꓥꓪ ꓮ ꓬꓲ ꓔꓯ ꓐꓯ ꓙ ꓡꓯ ꓐꓯˍ ꓡꓳ꓿ ꓬꓰ-ꓢꓴ ꓠꓬ ꓬꓲ ꓔꓯ ꓞꓳ ꓤꓽꓳ꓾ ꓮꓽ ꓟ ꓡꓰ ꓥꓪ ꓔꓯ ꓠꓴ ꓪꓽ ꓐꓯ ꓟꓴ ꓞꓶ ꓢꓴ ꓢꓲ ꓒꓽ ꓐꓰ ꓡꓯꓼ ꓪꓽ ꓐꓱ ꓖꓶ ꓢꓴ ꓣꓱꓽ ꓝꓲˍ ꓡ ꓐꓯ ꓖꓶˍ ꓡꓳ꓿ ꓬꓰ-ꓢꓴ ꓠꓬ ꓬꓲ ꓪꓽ ꓔꓯ ꓠꓲꓹ ꓦ ꓟ ꓮꓽ ꓙꓵ ꓔꓯ ꓧꓪꓸ ꓞꓲꓼ ꓐꓰ ꓤ ꓟꓳ꓿ ꓮ ꓡꓲꓳ ꓐꓯ ꓠꓬ ꓞꓳ ꓤ ꓠꓽ ꓬꓲ ꓖꓴꓽ ꓙꓱꓽ ꓮꓽ ꓟꓬꓹ ꓙꓳˍ ꓟ ꓗꓪ ꓐꓰ ꓢꓯꓸ ꓔꓬ ꓟꓶˍ ꓟ ꓟꓽ ꓥ ꓐꓯˍ ꓡꓳ꓿ ꓬꓲ ꓠꓬ ꓔꓯ ꓥꓳꓽ ꓕꓲ ꓟ ꓗꓪ ꓐꓰ ꓬꓲ ꓪꓽ ꓔꓯ ꓞꓳ ꓐꓳ ꓕꓲ ꓣꓳ ꓠꓬ ꓬꓲ ꓦ ꓟꓲ ꓗꓪ ꓐꓰ ꓜꓽ ꓪꓳꓽ ꓡꓳ ꓪꓳꓽ ꓮꓽ ꓟꓬꓹ ꓫ ꓟꓶˍ ꓡꓳ꓿ ꓖꓳ ꓡꓱ ꓠꓬ ꓬꓲ ꓠꓽ ꓥꓪ ꓜꓽ ꓫꓵꓽ ꓜꓽ ꓙꓰ ꓗꓷ ꓖꓴ ꓟꓽ ꓡꓳꓼ ꓠꓬꓲ ꓮ ꓡꓲ ꓬꓰ ꓢꓯꓼ ꓐꓰ ꓓꓵꓽ ꓙꓽˍ ꓡꓳ꓿ ꓝꓮꓲ ꓬꓲ ꓡꓰ ꓥꓪ ꓠꓽ ꓕꓱ ꓡꓱ ꓬꓰˍ ꓥꓳ꓿ ꓥꓪ ꓚ ꓗꓹ ꓕꓲ ꓟꓬꓱꓽ ꓟ ꓒꓬꓹ ꓗꓷ ꓢꓲ ꓪꓽ ꓜꓲ ꓪꓴꓽˍ ꓟ ꓚ ꓗꓹ ꓫꓬꓹ ꓢꓲ ꓠꓬꓲ ꓖꓳ ꓗꓪ ꓥꓪ ꓜꓽ ꓫꓵꓽ ꓜꓽ ꓙꓰ ꓐꓰ ꓖꓴꓽ ꓜꓴꓽ ꓢ ꓗꓷ ꓔ ꓡꓳ꓿ ꓖꓳ ꓗꓸ ꓠꓯꓸ ꓥꓪ ꓠꓬ ꓥꓪ ꓶꓽ ꓟꓬ ꓔꓯ ꓶꓻ ꓟꓬꓱꓽ ꓠꓴ ꓐꓱ ꓶ ꓮꓽ ꓟꓬꓹ ꓘꓳꓼ ꓣꓱꓽ ꓓꓴ ꓫ ꓗꓷ ꓔ ꓡꓳ꓿ ꓖꓳ ꓡꓱ ꓠꓬ ꓠꓴ ꓠꓬ ꓜꓽ ꓠꓬꓲ ꓓꓳ ꓠꓬꓲ ꓠꓲꓹ ꓒꓴ ꓒꓴ ꓐꓰ ꓣꓴ ꓢ ꓔꓬ ꓐꓯ ꓖꓶˍ ꓥꓳ ꓐꓯˍ ꓡꓳ꓿ ꓖꓳ ꓡꓱ ꓥ ꓟꓲ ꓪꓴ-ꓢ ꓠꓽ ꓬꓲ ꓔꓯ ꓞꓳ ꓜꓲꓼ ꓠꓲꓹ ꓟꓶꓽ ꓘꓶꓽ ꓠꓴ ꓶꓻ ꓟꓬ ꓔꓯ ꓥꓪ ꓧꓪ ꓡ ꓥꓳ꓿ ꓖꓳ ꓡꓱ ꓠꓬ ꓠꓴ ꓡꓰ ꓜꓽ ꓖꓶ ꓔ ꓟ ꓮꓽ ꓟ ꓔꓯ ꓟ ꓗꓷ ꓡꓰ ꓥꓳ ꓪ ꓐꓰ ꓐꓯ ꓖꓶˍ ꓡꓳ꓿ ꓚꓲ ꓛꓬ ꓐꓱ ꓶ ꓡꓲꓽ ꓒꓴ ꓶ ꓢ ꓗꓷ ꓔ ꓫꓵ ꓪꓴ-ꓢ ꓔꓯ ꓟꓳꓸ ꓟꓽ ꓐꓳ ꓟ ꓡ ꓞꓳ ꓠꓬ ꓬꓲ ꓕꓱ ꓡꓱ ꓗꓹ ꓡꓳ ꓐꓯˍ ꓡꓳ꓿ ꓕꓱ ꓟ ꓠꓬ ꓠꓲꓹ ꓟꓲ ꓵ ꓠꓹ ꓟ ꓢꓲ ꓫꓬ ꓕꓳ ꓥꓳ꓿